ꓬꓲꓼ ꓤ ꓠꓬꓲ ꓤ ꓐꓴ꓾ ꓢ ꓠꓯꓸ ꓠꓬ ꓜꓲꓽ ꓢꓶꓽ ꓪ ꓔꓲ ꓘꓵꓽ ꓢꓲ ꓔꓴ ꓪ ꓔꓲ ꓑꓮꓲ ꓥ ꓡꓳ꓿ ꓢꓲ ꓒꓽ ꓬꓰ-ꓢꓴ ꓠꓬ ꓪ ꓔꓲ ꓕꓲ ꓢꓲ ꓗꓪ ꓪ ꓔꓲ ꓥ ꓡꓳ꓿ ꓟꓲ ꓠꓯ ꓗꓪ ꓜꓳꓽˍ ꓟ ꓪ ꓔꓲ ꓮꓽ ꓙꓵ ꓟ ꓕꓯꓽ ꓢꓲ ꓮꓽ ꓠꓱ ꓟꓲ ꓟꓲ ꓕꓲ ꓕꓯ ꓡꓰ ꓜꓴ ꓗꓳꓸ ꓡ ꓟ ꓫꓸ ꓫꓱꓽ ꓫꓸ ꓙꓱꓽ ꓪ ꓔꓲ ꓬꓲ ꓫꓵꓹ ꓙꓰ ꓮꓽ ꓙꓵ ꓟ ꓕꓯꓽ ꓢꓲ ꓮ ꓟꓶ ꓫꓸ ꓓ ꓟ ꓪ ꓔꓲ ꓮꓽ ꓙꓵ ꓟ ꓟꓯꓼ ꓙꓱꓽ ꓒ ꓐꓴ ꓮꓽ ꓙꓵ ꓕꓯꓽ ꓢꓲ ꓗꓪ ꓪꓴꓽˍ ꓟ ꓠꓬ ꓢꓲ ꓒꓽ ꓬꓰ-ꓢꓴ ꓥ ꓡꓳ꓿ ꓢꓲ ꓒꓽ ꓬꓰ-ꓢꓴ ꓠꓬ ꓪ ꓔꓲ ꓕꓯꓽ ꓢꓲ ꓗꓪ ꓪ ꓔꓲ ꓥ ꓡꓳ꓿ ꓣꓳ ꓪ ꓔꓲ ꓬꓰ-ꓢꓴ ꓔꓯ ꓓꓳꓹ ꓟꓳˍ ꓟ ꓑꓮꓲ ꓬꓲ ꓔꓯ ꓪꓴꓸ ꓓꓵ ꓕꓱˍ ꓟ ꓑꓮꓲ ꓬꓲ ꓔꓯ ꓠꓴ ꓠꓬ ꓚꓵ ꓚꓵ ꓥꓪ ꓐꓱ ꓶ ꓥ ꓟꓲ ꓪ ꓔꓲ ꓥꓳ ꓐꓰ ꓣꓳ ꓣꓱꓽˍ ꓟ ꓑꓮꓲ ꓢ ꓠꓯꓸ ꓠꓬ ꓣꓳ ꓬꓰˍ ꓥꓳ꓿ ꓮꓸ ꓫꓵ ꓑꓶꓸ ꓓꓴ ꓑꓮꓲ ꓕꓲ ꓟ ꓔꓯ ꓣꓳ ꓬꓰˍ ꓡ꓿ ꓢꓲ ꓒꓽ ꓬꓰ-ꓢꓴ ꓠꓬ ꓬꓲ ꓚꓲ ꓛꓬ ꓥ ꓟꓲ ꓥꓪ ꓠꓬ ꓪ ꓔꓲ ꓥ ꓡꓳ ꓐꓰ ꓐꓯ ꓔ ꓡꓳ꓿ ꓖꓳ ꓡꓱ ꓠꓬꓲ ꓬꓲ ꓫꓵꓻˍ ꓟ ꓦꓬꓼ ꓠꓬꓲ ꓡꓯꓼ ꓐꓳ ꓔꓴ ꓕꓯꓽ ꓢꓲ ꓗꓪ ꓥ ꓟꓲ ꓬꓴ-ꓓ ꓡ ꓞꓳ ꓪꓴꓽ ꓪ ꓔꓲ ꓐꓯ ꓢꓲ ꓠꓬꓲ ꓗꓳꓽ ꓕꓲ ꓚꓸ ꓕꓱ ꓡꓱ ꓐꓰ ꓐꓳ ꓔ ꓡꓳ꓿ ꓣꓳ ꓢꓷꓸˍ ꓟ ꓣꓳ ꓙꓱꓻˍ ꓟ ꓪ ꓔꓲ ꓠꓬ ꓮ ꓡꓲ ꓫꓴꓽ ꓪ ꓔꓲ ꓥ ꓡ꓿ ꓢꓲ ꓒꓽ ꓬꓰ-ꓢꓴ ꓔꓯ ꓣꓳ ꓡꓳꓸ ꓠꓬꓲ ꓡꓯ꓿ ꓣꓳ ꓪ ꓔꓲ ꓠꓬ ꓟꓲ ꓠꓯ ꓞꓳ ꓤ ꓡꓰ ꓫꓵꓼˍ ꓟ ꓟꓶˍ ꓟ ꓘꓳ ꓣꓴˍ ꓟ ꓣꓳ ꓐꓱ ꓶ ꓑꓸ ꓫꓬꓼ ꓐꓴ ꓐꓱ ꓶ ꓫꓬꓼ ꓟꓬ ꓖꓶˍ ꓟ ꓪ ꓔꓲ ꓥ ꓡꓳ꓿ ꓢꓲꓽ ꓫꓬ ꓕꓳ ꓶ ꓗꓪ ꓣꓳ ꓐ ꓓꓽ ꓪ ꓟ ꓠꓬ ꓬꓳ-ꓦ ꓕꓳ ꓶ 18 ꓕꓱ 33 ꓝꓲꓸ ꓗꓪ ꓐꓰ 37 ꓝꓲꓸ ꓥ ꓡꓳ꓿ ꓢꓲ ꓒꓽ ꓑꓲ-ꓡ-ꓔꓴ ꓡꓰ ꓢꓲ ꓒꓽ ꓬꓰ-ꓢꓴ ꓔꓯ ꓠꓴ ꓠꓬ ꓪ ꓔꓲ ꓥ ꓡ ꓐꓰ ꓠꓽ ꓠꓬ ꓟꓽ ꓟꓸ ꓟꓲꓽ ꓥ ꓡꓳ꓿ ꓢꓲ ꓒꓽ ꓬꓰ-ꓢꓴ ꓠꓬ ꓠꓴ ꓐꓯˍ ꓟ ꓡꓰ ꓐꓰ ꓥꓪ ꓠꓬ ꓪ ꓔꓲ ꓥꓳ ꓐꓰ ꓢꓲ ꓒꓽ ꓬꓰ-ꓢꓴ ꓥ ꓟꓲ ꓘꓳ ꓣꓴˍ ꓡꓳ꓿ ꓖꓳ ꓡꓱ ꓥ ꓟꓲ ꓣꓳ ꓪ ꓔꓲ ꓠꓬ ꓟꓲ ꓠꓯ ꓗꓪ ꓟ ꓪ ꓔꓲ ꓡꓰ ꓐꓰ ꓟꓽ ꓫꓵꓸ ꓟꓽ ꓪꓽ꓿ ꓟꓲ ꓠꓯ ꓪ ꓔꓲ ꓠꓬ ꓬꓲ ꓑ ꓫꓬꓼ ꓐꓴ ꓔꓯ ꓜꓲꓽ ꓜꓲꓽ ꓑꓰ ꓑꓰ ꓬꓰ ꓠꓹ ꓟ ꓐꓱ ꓶ꓾ ꓧꓪꓸ ꓜꓽ ꓠꓹ ꓟ ꓐꓱ ꓶ꓾ ꓬꓲ ꓘꓳꓸ ꓖꓳ ꓠꓹ ꓟ ꓐꓱ ꓶ꓾ ꓚꓲ ꓛꓬ ꓐꓱ ꓶ ꓡꓰ ꓪ ꓔꓲ ꓣꓱꓽˍ ꓡꓳ꓿ ꓖꓳ ꓡꓱ ꓥ ꓟꓲ ꓣꓳ ꓪ ꓔꓲ ꓠꓬ ꓣꓳ ꓐꓱ ꓶ ꓣꓳ ꓝꓴꓲ ꓐꓱ ꓶ ꓡꓰ ꓬꓲ ꓠꓬ ꓟꓯꓻ ꓔ ꓙꓰ ꓢꓲ ꓠꓬꓲ ꓣꓳ ꓐꓱ ꓶ ꓫꓬꓼ ꓟꓬ ꓖꓶˍ ꓡꓳ꓿ ꓣꓳ ꓔꓯ ꓣꓱꓽ ꓙ ꓠꓹ ꓟ ꓬꓲ ꓬꓯꓼ ꓡ ꓡꓳ꓿ ꓟꓲ ꓠꓯ ꓪ ꓔꓲ ꓠꓬ ꓬꓲ ꓙꓳꓽ ꓗꓪ ꓐꓰ ꓞꓳ ꓤ ꓔꓯ ꓙꓱꓽˍ ꓡꓳ꓿ ꓖꓳ ꓡꓱ ꓐꓯ ꓥ ꓟꓲ ꓣꓳ ꓪ ꓔꓲ ꓢꓲ ꓒꓽ ꓠꓬ ꓠꓱ ꓠꓲꓹ ꓗꓪ ꓐꓰ ꓣꓳ ꓠꓲꓹ ꓟ ꓠꓯꓸꓼ ꓗꓪ ꓙꓱꓽˍ ꓡꓳ꓿ ꓠꓬꓲꓸ ꓠꓬꓲ ꓠꓴ ꓥꓪ ꓤꓲ ꓗꓪ ꓓꓵꓽ ꓙꓽ ꓠꓬꓲ ꓡꓯ꓿ ꓚꓵ ꓚꓵ ꓢꓲ ꓒꓽ ꓬꓰ-ꓢꓴ ꓔꓯ ꓠꓴ ꓪ ꓔꓲ ꓕꓲ ꓣꓳˍ ꓡꓰ ꓐꓰ ꓠꓴ ꓘꓳ ꓣꓴˍ ꓡ꓿ ꓘꓳ ꓣꓴˍ ꓥꓳ ꓐꓰ ꓐꓯ ꓕꓯ ꓠꓴ ꓠꓬ ꓠꓴ ꓚꓲ ꓛꓬ ꓓꓵꓽ ꓙꓽˍ ꓟ ꓡꓰ ꓔꓱꓹ ꓜꓳꓽˍ ꓟ ꓐꓰ ꓟꓽ ꓚ꓿ ꓠꓴ ꓬꓰˍ ꓟ ꓡꓰ ꓥꓳ ꓐꓯ ꓠꓬꓲ ꓠꓴ ꓠꓬ ꓟꓽ ꓓꓵꓽ ꓙꓽ꓿ ꓥꓪ ꓬꓰˍ ꓟ ꓮꓽ ꓙꓵ ꓙꓳˍ ꓥꓳ ꓐꓯ ꓢꓲ ꓠꓬꓲˍ ꓟꓲ ꓠꓴ ꓘꓶꓽ ꓟꓽ ꓘꓹ꓿ ꓮꓸ ꓫꓵ ꓑꓶꓸ ꓓꓴ ꓥ ꓡ꓿ ꓢꓲ ꓒꓽ ꓬꓰ-ꓢꓴ ꓠꓬ ꓣꓳ ꓪ ꓔꓲ ꓥ ꓟ ꓑꓶꓸ ꓓꓴ ꓣꓳ ꓬꓰˍ ꓟ ꓣꓳ ꓓꓵꓽ ꓙꓽˍ ꓟ ꓮꓽ ꓙꓵ ꓠꓬ ꓣꓳ ꓪ ꓔꓲ ꓢꓲ ꓒꓽ ꓬꓰ-ꓢꓴ ꓬꓲ ꓠꓱ ꓡꓰ ꓠꓯꓸꓼ ꓗꓪ ꓙꓳ ꓠꓹ ꓟ ꓬꓳ ꓚꓬ ꓡꓳ꓿ ꓕꓱ ꓡꓱ ꓟꓽ ꓥ ꓕꓯ ꓢꓲ ꓒꓽ ꓬꓰ-ꓢꓴ ꓔꓯ ꓣꓳ ꓪ ꓔꓲ ꓐꓰ ꓣꓳ ꓘꓳ ꓣꓴˍ ꓥ ꓟꓲ ꓣꓳ ꓠꓬ ꓢꓲ ꓒꓽ ꓬꓰ-ꓢꓴ ꓕꓯꓽ ꓢꓲ ꓗꓪ ꓪ ꓔꓲ ꓣꓱꓽ ꓔꓬ ꓟ ꓡꓲ ꓐꓰ ꓗꓹ ꓡꓳ꓿ ꓣꓳ ꓠꓲꓹ ꓡꓶꓽ ꓣꓳ ꓬꓰˍ ꓟ ꓣꓳ ꓓꓵꓽ ꓙꓽˍ ꓟ ꓡꓰ ꓔꓱꓹ ꓜꓳꓽˍ ꓥꓳ꓿ ꓢꓲ ꓒꓽ ꓬꓰ-ꓢꓴ ꓬꓲ ꓐꓯ ꓔ ꓟ ꓐꓯ ꓘꓶꓽ ꓢꓲꓽ ꓫꓬ ꓕꓳ ꓶ ꓗꓪ ꓓꓵꓽˍ ꓟ ꓢꓲ ꓟꓴꓽ ꓞꓶ ꓣꓳ ꓠꓬ ꓣꓳ ꓫꓬꓼ ꓪꓽ ꓔꓯ ꓦ ꓡꓱ ꓣꓳ ꓢꓷꓸ ꓠꓲꓹ ꓔꓯ ꓦ ꓡꓱˍ ꓕꓯ ꓖꓳ ꓟ ꓠꓬ ꓣꓳ ꓢꓲ ꓒꓽ ꓕꓯꓽ ꓢꓲ ꓗꓪ ꓣꓳ ꓪ ꓔꓲ ꓣꓱꓽ ꓔꓬ ꓟ ꓐꓰ ꓕꓲ ꓡꓰ ꓥꓳ꓿ ꓖꓳ ꓡꓱ ꓠꓬꓲ ꓠꓬꓲ ꓢꓲ ꓒꓽ ꓬꓰ-ꓢꓴ ꓔꓯ ꓔꓬ ꓖꓴ ꓖꓶ ꓡꓯ ꓬꓲ ꓔꓯ ꓪ ꓔꓲ ꓣꓱꓽ ꓝꓲ ꓡꓯ ꓣꓳ ꓓꓵꓽ ꓙꓽˍ ꓟ ꓣꓳ ꓞꓳ ꓙꓳˍ ꓟ ꓣꓳ ꓟꓬꓱꓽ ꓬꓰˍ ꓟ ꓣꓳ ꓙꓲ ꓖꓴ ꓡ ꓖꓴ ꓮꓽ ꓙꓵ ꓟ ꓗꓪ ꓬꓲ ꓔꓯ ꓙꓱꓽ ꓝꓲ꓾ ꓣꓳ ꓦꓲ ꓗꓪ ꓬꓲ ꓔꓯ ꓙꓱꓽ ꓝꓲ꓾ ꓣꓳ ꓦꓲ ꓗꓪ ꓬꓲ ꓔꓯ ꓔꓬ ꓖꓴ ꓫꓬꓹ ꓖꓶ ꓢꓲ ꓠꓬꓲ ꓢꓲ ꓒꓽ ꓬꓰ-ꓢꓴ ꓠꓬꓲꓸ ꓠꓬꓲ ꓥꓳꓽ ꓠꓴꓽ ꓦꓲ ꓗꓪ ꓬꓯꓼ ꓡꓯ ꓢꓲ ꓡꓲ ꓟ ꓖꓶ ꓡꓯ ꓪ ꓔꓲ ꓣꓱꓽ ꓡꓯ ꓐꓯ ꓢꓲ ꓠꓬꓲ ꓬꓲ ꓔꓯ ꓘꓳ ꓣꓴ ꓡꓯ꓿ ꓕꓲ ꓚꓱꓹ ꓢꓲ ꓒꓽ ꓠꓬ ꓣꓳ ꓪ ꓔꓲ ꓣꓱꓽ ꓡ ꓥꓳ꓿ ꓣꓳ ꓪ ꓔꓲ ꓢꓲ ꓒꓽ ꓬꓰ-ꓢꓴ ꓔꓯ ꓣꓳ ꓘꓳ ꓣꓴˍ ꓕꓯ ꓣꓳ ꓠꓲꓹ ꓟ ꓠꓯꓸꓼ ꓗꓪ ꓬꓲ ꓔꓯ ꓔꓬ ꓖꓴ ꓖꓶˍ ꓕꓯ ꓬꓲ ꓠꓬ ꓣꓳ ꓔꓯ ꓙꓱꓽ ꓗ ꓡ ꓢꓲ ꓠꓬꓲ ꓣꓳ ꓔꓯ ꓜꓲꓽ ꓣꓳ ꓟꓬ ꓑꓬ ꓓꓴ ꓘꓶꓻ ꓡꓶꓽ ꓗꓽ ꓡ ꓓꓴ ꓠꓲꓽ ꓪ ꓔꓲ ꓤ ꓠꓬꓲ ꓫꓵꓽ ꓠꓬꓲ ꓓꓴ ꓕꓱ ꓡꓱ ꓫꓵꓽ ꓮꓽ ꓙꓵ ꓟ ꓗꓪ ꓐꓰ ꓗꓽ ꓔ ꓖꓶˍ ꓟ ꓡꓰ ꓟꓽ ꓞꓲ ꓣꓳ ꓔꓳꓹ ꓜꓳꓽ ꓠ ꓔ ꓟ ꓢꓸ ꓙꓵ ꓟꓳꓽ ꓙꓰ ꓓꓴ ꓟꓬ ꓐꓲ ꓛꓲ ꓓꓴ ꓠꓲꓹ ꓢꓸ ꓟꓬ ꓢꓸ ꓓꓴ ꓕꓱ ꓡꓱ ꓫꓵꓽ ꓮꓽ ꓙꓵ ꓠꓯꓸꓼ ꓗꓪ ꓬꓲ ꓠꓬ ꓣꓳ ꓔꓯ ꓜꓻ ꓙꓲ ꓐ ꓡ ꓠꓹ ꓟ ꓐꓱ ꓫꓬꓼ ꓪꓽ ꓖꓶ ꓡ ꓥꓳ꓿ ꓬꓲꓼ ꓤ ꓠꓬꓲ ꓤ ꓐꓴ ꓣꓳ ꓪ ꓔꓲ ꓠꓬ ꓣꓳ ꓐꓱ ꓫꓬꓼ ꓠꓬ ꓖꓶ ꓗꓷꓳ꓿ ꓣꓳ ꓪ ꓔꓲ ꓠꓬ ꓣꓳ ꓐꓱ ꓣꓳ ꓝꓴꓲ ꓐꓱ ꓬꓲ ꓫꓵꓻ ꓙ ꓗꓷꓳ꓿ ꓬꓲ ꓠꓬ ꓠꓱ ꓠꓲꓹ ꓡꓰ ꓣꓳ ꓠꓯꓸ ꓠꓲꓹ ꓟ ꓠꓯꓸꓼ ꓗꓪ ꓙꓵꓽ ꓔꓬ ꓡꓳ꓿ ꓠꓬꓲ ꓠꓬꓲ ꓠꓴ ꓥꓪ ꓙ ꓣꓳ ꓟ ꓡꓰ ꓣꓳ ꓠꓲꓹ ꓠꓲꓹ ꓝꓮꓲ ꓕꓲ ꓧꓪ ꓬꓲ ꓔꓯ ꓖꓶ ꓡꓯ꓿ ꓣꓳ ꓪ ꓔꓲ ꓐꓰ ꓣꓳ ꓣꓱꓽ ꓢꓲ ꓠꓬꓲ ꓣꓳ ꓬꓰˍ ꓟ ꓮꓽ ꓙꓵ ꓗꓪ ꓬꓲ ꓔꓯ ꓔꓬ ꓖꓴ ꓖꓶ ꓢꓲ ꓠꓬꓲ ꓣꓳ ꓤꓲ ꓔꓯ ꓧꓳꓽ ꓣꓱꓽ ꓠꓹ ꓟ ꓐꓱ ꓶ ꓔꓬ ꓖꓴ ꓖꓶ ꓡꓯ꓿ ꓮꓽ ꓙꓵ ꓢꓴ ꓜꓲ ꓢꓴ ꓪ ꓔꓲ ꓬꓲ ꓚꓴꓸ ꓙ ꓟꓳ ꓙ ꓟ ꓟꓳꓻ ꓢꓲ ꓠꓬꓲ ꓮ ꓕꓯ ꓥ ꓟꓲ ꓗꓹ ꓞꓲ ꓐ ꓡ ꓞꓲ ꓢ ꓟꓳ꓿